ꓬꓲ ꓙꓲ-ꓢꓴ ꓔꓯ ꓠꓲ ꓙꓲ ꓗꓪ ꓧꓪ ꓧꓪ꓾ Good morning. ꓠꓯꓸ ꓠꓯꓸ ꓔꓳ ꓢꓲ ꓠꓬꓲ ꓒꓴ ꓠꓬꓲ ꓞꓲꓼ ꓠꓲ ꓖꓲ ꓓꓽ ꓟꓲ ꓛꓲ ꓓꓰ ꓗꓪ ꓠꓹ ꓐꓱ ꓘꓴ ꓗꓪ ꓠ ꓗꓹ ꓠꓬꓲ ꓳ ꓛꓲ ꓟꓲ ꓠꓽ ꓙꓳ ꓚꓬ ꓔꓶ ꓐꓲ ꓥ ꓐꓷ꓿ ꓔꓯ ꓥ ꓠꓯꓸ ꓔ ꓔ ꓓꓴ ꓕꓲ ꓦꓲ ꓟ ꓕꓲ ꓦꓲ ꓟ ꓥꓳ ꓐꓯ ꓓꓳ ꓥ꓿ ꓳ ꓘꓰ ꓕꓲ ꓑ ꓠꓽ ꓠꓲ ꓒꓴ ꓠꓬꓲ ꓗꓷ ꓞꓲꓼ ꓓꓳ ꓪ ꓐꓯ ꓓꓳ ꓥ꓿ ꓔꓯ ꓥ ꓠꓯꓸ ꓔ ꓔ ꓓꓴ ꓠꓲ ꓧꓶ ꓕꓯ ꓙꓳ ꓕꓲ ꓡꓰ ꓟꓳ ꓥꓳ ꓐꓯ ꓓꓳ ꓥ꓿ ꓙ ꓖꓴ ꓟ ꓕꓲ ꓟ ꓥꓳ ꓦ ꓜꓲ ꓡꓳ ꓘꓹ ꓐꓯ ꓓꓳ ꓟ ꓠꓲ ꓓ ꓕꓲ ꓛꓱ ꓠꓬꓲ ꓛꓱ ꓟ ꓠꓲ ꓠꓲ ꓙꓱ ꓠꓽ ꓔꓶ ꓕꓲ ꓛꓱ ꓗꓪ ꓬꓰ ꓥꓳ꓿ ꓟꓶ ꓦ ꓔꓯ ꓜꓰ ꓡ ꓢꓲ ꓠꓲ ꓕꓲ ꓡꓰ ꓕ ꓕ ꓗꓷ ꓪ ꓥꓳ ꓠꓲ ꓮ ꓖꓳ ꓟ ꓛꓲ ꓕꓯ ꓕꓲ ꓟ ꓠꓽ ꓠꓲ ꓪꓽ ꓘꓴ ꓦꓲ ꓪ ꓥ ꓪ ꓥꓳ ꓠꓲ ꓕꓲ ꓗꓪ ꓪꓽ ꓘꓴ ꓦꓲ ꓦ ꓜꓲ ꓡꓳ ꓪꓽ ꓘꓴ ꓦꓲ ꓪ ꓥꓳ꓿ ꓕꓯ ꓦꓲ ꓘꓶꓽ ꓙꓲ ꓗꓪ ꓗꓷ ꓠꓲ ꓦꓲ ꓮꓽ ꓘꓶꓸ ꓗꓹ ꓛꓲ ꓠꓽ ꓫꓸ ꓦ ꓪꓰ ꓗ ꓐꓳ ꓖꓰ ꓔ ꓠꓲ ꓘꓹ ꓖꓪ ꓥ ꓠꓲ ꓪꓽ ꓓꓰ ꓕꓲ ꓓꓰ ꓙꓳ ꓥ꓿ ꓮ ꓓ ꓗꓪ ꓙꓳ ꓗꓳ ꓐꓳ ꓡꓳ ꓠꓬꓲ ꓔ ꓠꓲ ꓟꓬꓱ ꓠꓽ ꓠꓲ ꓮꓽ ꓘꓶꓸ ꓡꓳ ꓐꓲ ꓫꓵ ꓥ ꓕꓯ ꓠꓴ ꓖꓶ ꓠ ꓗꓹ ꓠꓬꓲ ꓪꓰ ꓗꓳ ꓐꓳ ꓟ ꓠꓲ ꓟꓳ ꓗꓳ ꓓꓰ ꓟꓳ ꓗꓳ ꓓꓰ ꓙꓱ ꓠꓽ ꓔꓶ ꓟꓳ ꓥ꓾ ꓓꓻ ꓓꓰ ꓘꓹ ꓟꓳ ꓥ ꓥ꓿ ꓮ ꓓ ꓕꓲ ꓗꓪ ꓙ ꓖꓴ ꓟ ꓗꓹ ꓘꓶꓸ ꓗꓹ ꓛꓲ ꓠꓽ ꓓꓶ ꓩꓴ ꓐ ꓕꓯ ꓙ ꓖꓴ ꓗꓷ ꓘꓶꓸ ꓙꓲ ꓠꓽ ꓓꓶ ꓩꓴ ꓢꓲ ꓠꓲ ꓗꓳ ꓐꓳ ꓖꓲ ꓖꓲ ꓡ ꓡ ꓖꓶ ꓠꓲ ꓚꓵ ꓬꓲ ꓙ ꓧꓶ ꓕꓯ ꓓ ꓕꓲ ꓗꓪ ꓚꓵ ꓓꓯ ꓠꓽ ꓓ ꓠꓽ ꓡꓰ ꓮ ꓡ ꓞꓲ ꓥꓪ ꓧꓶ ꓠꓬꓲ ꓞꓲ ꓧꓶ ꓡꓰ ꓓꓯ ꓠꓽ ꓓ ꓪ꓿ ꓪꓴꓸ ꓫꓵ ꓟꓴ ꓓꓴ ꓒꓯꓹ ꓬꓰ ꓟꓶ ꓕꓲ ꓑ ꓠꓲ ꓕꓲ ꓓꓯ ꓛꓲ ꓠꓽ ꓙ ꓖꓴ ꓘꓶꓸ ꓙꓲ ꓓꓶ ꓦ꓿ ꓮ ꓪꓰ ꓗꓳ ꓐꓳ ꓐꓯ ꓓ ꓠꓲ ꓠꓬꓲ ꓟ ꓠꓽ ꓠꓲ ꓙꓱ ꓠꓽ ꓔꓶ ꓥꓳ ꓟꓴ ꓗꓳ ꓓꓰ ꓟꓴ ꓗꓳ ꓮ ꓓꓳ ꓥ ꓠꓲ ꓟꓴ ꓗꓳ ꓟꓴ ꓗꓳ ꓓꓰ ꓞꓲ ꓓꓳ ꓐꓯ ꓓꓳ ꓥ ꓙꓱ ꓔꓶ꓿ ꓕꓲ ꓘꓪ ꓛꓲ ꓡ ꓟ ꓑꓶꓸ ꓓꓴ ꓮꓽ ꓘꓶꓸ ꓗꓹ ꓛꓲ ꓓꓴ ꓗꓷ ꓪ꓿ ꓠꓴ ꓖꓳ ꓐꓬꓱꓽ ꓔꓯ ꓠꓽ ꓠꓬꓲ ꓟꓲ ꓦꓲ ꓗꓷ ꓛꓲ ꓛꓲ ꓤ ꓟꓽ ꓥ꓿ ꓐꓬꓱꓽ ꓖꓶ ꓠꓬ ꓘꓶꓸ ꓐꓲ ꓮ ꓟꓵ ꓡꓯ ꓡꓳ ꓡꓯ ꓠꓲ ꓛꓲ ꓛꓲ ꓤ ꓕꓲ ꓑ ꓠꓬꓲ ꓟꓴ ꓗꓴꓸ ꓓꓰ ꓔ ꓥ꓿ ꓠꓯꓸ ꓠꓯꓸ ꓫꓵ ꓫꓵ ꓥ ꓑꓶꓸ ꓓꓴ ꓛꓱꓽ ꓡꓯ ꓘꓶꓸ ꓟꓽ ꓐ ꓢꓲ ꓖꓳ ꓡꓱ ꓟꓲ ꓘꓶꓸ ꓡꓳ ꓐꓬ ꓟ ꓟꓵ ꓥ ꓪ ꓐꓯ ꓓꓳ꓿ ꓗꓪ ꓕꓲ ꓕꓲ ꓗꓷ ꓠꓬ ꓟꓽ ꓥ ꓚꓱꓹ ꓕꓲ ꓚꓱꓹ ꓗꓪ ꓖꓳ ꓕꓲ ꓡꓰ ꓟꓴ ꓗꓴꓸ ꓡꓰ ꓡꓴ ꓐꓱ ꓐꓯ ꓪ ꓡꓰ ꓟꓽ ꓥ꓿ ꓠꓬꓲ ꓟꓽ ꓞꓲ ꓗꓹ ꓛꓲ ꓫꓵ ꓕꓲ ꓕꓲ ꓙꓳ ꓢ ꓕꓲ ꓕꓲ ꓗꓪ ꓖꓶ ꓠꓽ ꓠꓬ ꓟꓴ ꓗꓴꓸ ꓟ ꓟꓽ ꓙꓳ ꓕꓲ ꓗꓪ ꓔꓶ ꓮꓽ ꓙꓵ ꓞꓳ ꓘꓹ ꓥꓳ ꓠꓬꓲ ꓕꓲ ꓟ ꓞꓳ ꓘꓹ ꓙꓲ ꓠꓽ ꓔꓶ ꓪ ꓠꓬꓲ ꓗꓹ ꓛꓲ ꓠꓽ ꓟ ꓮ ꓕꓽ ꓐꓳ ꓧꓪ ꓡ ꓓ ꓠꓬꓲ ꓦꓲ ꓘꓶꓸ ꓙꓳ ꓥ ꓔꓲ ꓛꓱꓽ ꓖꓶ ꓦꓲ ꓘꓶꓸ ꓙꓳ ꓗꓳ ꓛꓱꓽ ꓟ ꓠꓲ ꓠꓲ ꓗꓳ ꓐꓶ ꓗꓪ ꓠꓬꓲ ꓪ ꓟꓬ ꓠꓬꓲ ꓦ ꓟꓲ ꓓꓰ ꓗꓹ ꓬꓰ ꓥ ꓐꓯ ꓡꓳ ꓥ꓿ ꓟꓲ ꓡꓳ ꓬꓲ ꓚꓱꓹ ꓗꓳ ꓫꓱ ꓟꓲ ꓬꓲ ꓔꓶ ꓟ ꓠꓲ ꓗꓳ ꓗꓪ ꓢꓲ ꓗꓹ ꓬꓰ ꓥ꓿ ꓗꓳ ꓟ ꓗꓷ ꓢꓳ ꓓꓴ ꓕꓲ ꓟꓲ ꓗꓪ ꓬꓲ ꓟ ꓞꓲ ꓡꓳ ꓐꓰ ꓥ ꓙꓳ ꓦꓲ ꓪ ꓧꓶ ꓕꓲ ꓗꓪ ꓙꓳ ꓪꓰ ꓪ ꓓꓰ ꓚꓬꓴ ꓘꓶꓸ ꓗꓹ ꓛꓲ ꓟ ꓢ ꓪꓰ ꓓꓰ ꓗꓷ ꓠꓴ ꓔꓯ ꓐꓰ ꓟ ꓗꓷ ꓟ ꓕꓲ ꓗꓪ ꓦꓲ ꓤ ꓗꓷ ꓘꓶꓸ ꓗꓹ ꓛꓲ ꓫꓬꓹ ꓥ ꓕꓲ ꓕꓲ ꓖꓲ ꓙꓳ ꓕꓲ ꓠꓲ ꓟ ꓒ ꓕꓲ ꓖꓶ ꓜꓽ ꓧꓳ ꓪ ꓕꓲ ꓐꓯ ꓦꓲ ꓪ ꓟ ꓐ꓿ ꓐꓯ ꓦꓲ ꓪ ꓟ ꓕꓲ ꓑ ꓠꓲ ꓕꓲ ꓑ ꓐꓯ ꓢꓯ ꓦ ꓜꓲ ꓡꓳ ꓗꓪ ꓟ ꓐꓯ ꓢꓯ ꓬꓲ ꓕꓲ ꓟ ꓔꓯ ꓐꓯ ꓦꓲ ꓪ ꓓꓰ ꓦꓲ ꓪ ꓐꓯ ꓓꓳ ꓟ ꓦ ꓑ ꓚ ꓡ ꓢꓲ ꓠꓲ ꓡꓲ ꓫꓬ ꓕꓲ ꓪ ꓗ ꓡ ꓠꓲ ꓐꓯ ꓓꓳ ꓮ ꓕꓽ ꓠꓲ ꓬꓲ ꓕꓲ ꓪ ꓕꓲ ꓗꓪ ꓟ ꓒ ꓦ ꓗꓪ ꓟ ꓒ ꓓꓯ ꓖꓶ ꓡꓲ ꓓꓰ ꓧꓳ ꓪ ꓡꓲ ꓕꓲ ꓑ ꓠꓲ ꓕꓲ ꓗꓪ ꓞꓳ ꓟ ꓚ ꓖꓶ ꓬꓰ ꓢꓲ ꓥ꓿ ꓞꓳ ꓪ ꓔꓲ ꓡꓲ ꓧꓶ ꓚ ꓖꓶ ꓬꓰ ꓢꓲ ꓥ ꓐꓯ ꓓꓳ ꓓꓰꓽ ꓧꓳ ꓠꓲ꓿ ꓖꓶ ꓡꓰ ꓬꓲ ꓔꓯ ꓜꓲ ꓪ ꓬꓲ ꓔꓯ ꓟꓸ ꓒ ꓠꓲ ꓠꓯ ꓫꓵ ꓫꓵ ꓝꓲ ꓗꓷ ꓢꓲ ꓠꓲ ꓕꓲ ꓦꓲ ꓕꓲ ꓑ ꓐꓯ ꓚꓳ ꓪ ꓫꓵ ꓙꓲ ꓓꓰꓽ ꓡꓳ ꓬꓰ ꓐꓯ ꓓꓰꓽ ꓓꓰꓽ ꓡꓳ ꓐꓯ ꓠꓽ ꓥ ꓬꓲ ꓫꓬ ꓪ ꓕꓯ ꓪ ꓔꓲ ꓙꓳ ꓡ ꓐꓯ ꓓꓳ ꓬꓲ ꓑ ꓠꓲ ꓗꓪ ꓐꓯ ꓡ ꓑꓲ ꓓꓰꓽ ꓗꓪ ꓚꓳ ꓘꓶ ꓘꓹ ꓛꓲ ꓐꓬꓱ ꓡꓰ ꓐꓯ ꓟ ꓗꓪ ꓥ꓿ ꓖꓶ ꓙ ꓙꓲ ꓗꓪ ꓫꓵ ꓚꓳ ꓗꓪ ꓘꓶ ꓘꓶ ꓠꓬ ꓪ ꓟ ꓠꓲ ꓘꓹ ꓐꓯ ꓢꓲ ꓦꓲ ꓪ ꓗꓪ ꓬꓰ ꓪ ꓘꓹ ꓐꓯ ꓢꓲ ꓦꓲ ꓪ ꓮ ꓓ ꓕꓲ ꓘꓹ ꓗꓳ ꓐꓴ ꓖꓲ ꓓꓯ ꓖꓳ ꓗꓪ ꓙꓳ ꓪ ꓔꓳ ꓟ ꓔ ꓑꓲ ꓠꓹ ꓟꓳ ꓫꓵ ꓥ ꓧꓶ ꓕꓯ ꓗꓪ ꓙꓳ ꓦꓲ ꓙꓳ ꓥ ꓟ ꓟꓶ ꓠꓲ ꓦ ꓡ ꓟ ꓙꓳ ꓛꓬ ꓡꓰ ꓓꓳ ꓥ꓿ ꓮ ꓠꓲ ꓒ ꓔ ꓒ ꓮ ꓔ ꓕꓶ ꓠꓽ ꓖꓲ ꓢꓲ ꓠꓲ ꓠꓯ ꓞꓲ ꓡꓯ ꓦꓲ ꓙꓳ ꓡ ꓖꓴ ꓡ ꓧꓶ ꓕꓯ ꓦꓲ ꓟ ꓙꓳ ꓔꓲ ꓕꓲ ꓐꓳ ꓟ ꓗꓪ ꓮ ꓟꓶ ꓠꓲ ꓫꓵ ꓗꓪ ꓔꓲ ꓢꓴ ꓮ ꓘꓶ ꓙꓳ ꓡ ꓐ ꓔ ꓚꓵ ꓚꓵ ꓗꓪ ꓓꓴ ꓢꓴ ꓘꓹ ꓟꓳ ꓟ ꓥ꓿ ꓮ ꓡ ꓮ ꓠꓽ ꓘꓶ ꓐꓬꓱ ꓟ ꓙꓳ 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 ꓔꓶ ꓙꓳ ꓦꓲ ꓙꓳ ꓙꓳ ꓟꓴ ꓗꓴ ꓓꓴ ꓠꓽ ꓟꓽ ꓢꓴ ꓬꓰ ꓢꓲ ꓐꓴ ꓐ ꓠꓽ ꓮꓳ-ꓟꓳ-ꓢꓲ ꓮ ꓡ ꓛꓳ ꓙꓲ ꓐꓶ ꓛꓲ ꓡ ꓪ꓿ ꓟꓴ ꓞꓹ ꓕꓲ ꓬꓰ ꓓꓴ ꓕꓲ ꓙꓲ ꓟ ꓔꓯ ꓐꓯ ꓗꓹ ꓛꓲ ꓡ ꓟꓴ ꓠꓽ ꓪ ꓔꓯ ꓗꓪ ꓙꓳ ꓟ ꓐꓽ ꓘꓶ ꓓꓴ ꓙꓳ ꓟꓴ ꓠꓽ ꓪ ꓔꓯ ꓮ ꓠꓽ ꓕꓲ ꓔꓲ ꓢ ꓢ ꓔ ꓟ ꓗꓹ ꓛꓲ ꓡ ꓟꓴ ꓠꓽ ꓠꓬꓲ ꓗꓪ ꓙꓽ ꓔꓶ ꓘꓹ ꓓ ꓢꓴ ꓚꓱ ꓛꓱ ꓓꓵ ꓠꓽ ꓠꓬꓲ ꓟ ꓔꓲ ꓗꓹ ꓬꓰ ꓕꓲ ꓐꓬ ꓟꓯꓼ ꓡꓯꓼ ꓡꓳ ꓡꓯꓼ ꓕꓲ ꓔꓱ ꓗꓪ ꓡ ꓡ ꓟꓲ ꓢꓯꓼ ꓟ ꓖꓶ ꓟ ꓥ ꓔꓲ ꓓꓰ ꓫꓵ ꓗꓹ ꓛꓲ ꓪ ꓢꓲ ꓠꓲ ꓢꓯꓼ ꓦ ꓓꓴ ꓟ ꓖꓶ ꓠꓬ ꓘꓶ ꓢꓯꓼ ꓦ ꓗꓹ ꓛꓲ ꓬꓰ ꓠꓯ ꓪꓴꓸ ꓓꓰ ꓫꓵ ꓔ ꓐ ꓮ ꓔ ꓕꓲ ꓛꓳ ꓖꓶ ꓠꓽ ꓢꓲ ꓕꓯ ꓠꓴ ꓖꓶ ꓚꓳ ꓡꓳ ꓡꓳ ꓗꓪ ꓟꓽ ꓗꓴꓸ ꓜꓲ ꓟꓽ ꓗꓴꓸ ꓡꓰ ꓐꓰ ꓕꓲ ꓚꓳ ꓡꓳ ꓡꓳ ꓗꓪ ꓡꓰ ꓚꓳ ꓞꓹ ꓔꓬ ꓥ ꓠꓽ ꓥ꓿ ꓠꓬꓲ ꓔ ꓕꓲ ꓗꓪ ꓕꓲ ꓡꓰ ꓡ ꓕꓽ ꓠꓬꓲ ꓙꓲ ꓟ ꓠꓲ ꓥꓪ ꓠꓸ ꓡꓳ ꓐꓯ ꓓꓴ ꓟ ꓗꓹ ꓬꓰ ꓚꓳ ꓗꓪ ꓕꓲ ꓡꓳ ꓙꓳ ꓗꓪ ꓥꓪ ꓠꓸ ꓡꓳ ꓥꓪ ꓘꓶ ꓠꓸ ꓓꓴ ꓬꓲ ꓥ ꓡ ꓚꓳ ꓚꓳ ꓒ ꓗꓴ ꓟ ꓗꓹ ꓬꓰ ꓥ ꓓ ꓗꓴ ꓟ ꓬꓰ ꓔ ꓛꓲ ꓕꓳ ꓡꓰ ꓖꓬ ꓥꓳ ꓡ ꓕꓲ ꓡꓰ ꓥ ꓕꓲ ꓗꓪ ꓙꓳ ꓦ ꓟꓲ ꓬꓲ ꓚꓱ ꓫꓱ ꓬꓰ ꓓꓴ ꓟ ꓖꓶ ꓕꓲ ꓘꓪ ꓙꓳ ꓫꓱ ꓬꓰ ꓐ ꓙ ꓖꓪ ꓘꓶ ꓞꓰ ꓔ ꓚꓱ ꓚꓱ ꓐꓶ ꓟ ꓗꓪ ꓖꓶ ꓠꓲ ꓣꓳ ꓫꓵꓸ ꓓꓰ ꓕꓲ ꓛꓱ ꓖꓶ ꓠꓲ ꓮ ꓡ ꓟ ꓟ ꓖ ꓛꓲ ꓥ ꓚꓱ ꓪ ꓓꓰ ꓓꓰ ꓙꓳ ꓢꓴ ꓗꓪ ꓚꓱ ꓟꓳ ꓬꓰ ꓥ ꓟ ꓦ ꓜꓲ ꓡꓳ ꓐꓯ ꓓꓴ ꓠꓲ ꓪ ꓔꓳ ꓕꓲ ꓔꓳ ꓢꓲ ꓠꓲ ꓮ ꓘꓶ ꓐꓲ ꓫꓵ ꓕꓲ ꓔꓳ ꓥ ꓪ ꓠꓲ ꓡ ꓚꓱ ꓛꓱ ꓗꓷ ꓔꓲ ꓟꓳ ꓫꓵ ꓚꓱ ꓛꓱ ꓠꓲ ꓦꓲ ꓑ ꓖꓲ ꓠꓬꓲ ꓟꓳ ꓪ ꓥ ꓥ ꓑ ꓐ ꓡ ꓟꓲ ꓛꓲ ꓠꓽ ꓠꓲ ꓖꓲ ꓢꓲ ꓠꓲ ꓟ ꓖꓶ ꓞꓳ ꓘꓹ ꓠꓽ ꓠꓲ ꓓꓰ ꓐ ꓠꓲ ꓟꓶ ꓗꓪ ꓡꓰ ꓐꓰ ꓐꓲ ꓞꓹ ꓪ ꓟꓶ ꓗꓪ ꓙꓳ ꓗꓷ ꓪ ꓡ꓿ ꓮ ꓬꓲ ꓓꓳ ꓟ ꓙꓳ ꓐꓯ ꓗꓷ ꓟꓲ ꓪꓽ ꓙꓲ ꓢꓲ ꓠꓲ ꓐꓲ ꓠꓽ ꓓꓵꓽ ꓟ ꓖꓪ ꓢꓲ ꓐꓯ ꓕꓲ ꓡꓯꓼ ꓓꓵꓽ ꓠꓹ ꓟ ꓛꓲ ꓗꓴꓷ ꓚꓬꓴ ꓛꓲ ꓫꓱꓹ ꓓꓽ ꓠꓲ ꓚꓬꓴ ꓐꓶꓽ ꓟ ꓗꓴꓷ ꓚꓬꓴ ꓛꓱꓽ ꓗ ꓟꓯꓸ ꓠꓬꓹ ꓢꓲ ꓤ ꓪ꓿ ꓥ ꓥ ꓡꓲ ꓐꓲ ꓓꓰ ꓙꓴ ꓗꓪ ꓕꓲ ꓓꓰ ꓟ ꓬꓲ ꓟꓶ ꓙꓳ ꓗꓴꓷ ꓚꓬꓴ ꓐꓳ ꓫꓱꓹ ꓓꓽ ꓠꓲ ꓞꓳ ꓘꓹ ꓓꓰ ꓘꓹ ꓓꓰ ꓐꓲ ꓡ ꓢꓲ ꓥ ꓦ ꓜꓴ ꓘꓹ ꓪ ꓠꓯ ꓟ ꓪꓽ ꓘꓶꓻ ꓠꓬ ꓗꓷ ꓬꓰ ꓮ ꓢꓲ ꓖꓶ ꓓꓵꓽ ꓟ ꓦꓲ ꓗ ꓗꓷ ꓐꓲ ꓫꓬ ꓔꓯ ꓦ ꓓꓰ ꓗꓪ ꓢꓲ ꓒꓲ ꓦꓲ ꓚꓬꓴ ꓣꓳ ꓡꓲ ꓢꓴ ꓠ ꓗꓪ ꓠꓬꓲ ꓖꓶ ꓠꓲ ꓐꓱ ꓘꓶ ꓟꓲ ꓟꓲ ꓬꓲ ꓓꓳ ꓡꓰ ꓠꓲ ꓕꓲ ꓠꓲ ꓙꓰ ꓓꓳ ꓟ ꓥ ꓐꓳ꓿ ꓕꓲ ꓟ ꓟꓲ ꓛꓬ ꓚꓬꓴ ꓚꓬꓴ ꓘꓹ ꓗꓪ ꓫꓱ ꓬꓰ ꓓꓴ ꓘꓹ ꓗꓪ ꓠꓲ ꓮ ꓢꓴ ꓐꓲ ꓡꓴ ꓒꓲ ꓓꓰ ꓪꓰ ꓓꓰ ꓗꓪ ꓙꓳ ꓥ ꓐꓯ ꓡ꓿ ꓮ ꓘꓶ ꓗꓹ ꓛꓬ ꓥ ꓠꓲ ꓗꓹ ꓘꓶ ꓑꓬꓱ ꓠꓬꓲ ꓐꓯ ꓡ꓿ ꓕꓲ ꓗꓪ ꓬꓲ ꓚꓬꓴ ꓐꓳ ꓫꓱ ꓬꓰ ꓓꓽ ꓠꓲ ꓚꓬꓴ ꓕꓲ ꓘꓹ ꓪ ꓔꓯ ꓡꓳ ꓟꓳ ꓡ ꓕꓲ ꓚꓱꓹ ꓟ ꓗꓷ ꓙ ꓖꓪ ꓘꓶ ꓙ ꓕꓲ ꓘꓪ ꓙꓳ ꓚꓱꓹ ꓘꓹ ꓗꓪ ꓖꓰ ꓠꓬꓲ ꓟ ꓟ ꓡꓰ ꓖꓰ ꓕꓲ ꓘꓪ ꓬꓲ ꓓꓰ ꓢꓯꓼ ꓬꓲ ꓓꓰ ꓟ ꓗꓪ ꓮ ꓕꓲ ꓗꓪ ꓚꓱꓹ ꓚꓱꓹ ꓘꓹ ꓬꓲ ꓠꓬꓲ ꓖꓰ ꓓꓳ ꓟ ꓥ ꓠꓬꓲ ꓐ ꓓꓽ ꓠꓬꓲ ꓥ ꓔ ꓗꓳ ꓐꓶ ꓥ ꓢꓴ ꓐꓯ ꓪ ꓡꓰ ꓟꓲ ꓬꓲ ꓔꓶ ꓤ ꓤ ꓔꓶ ꓥ ꓪ ꓥ ꓕꓲ ꓗꓪ ꓕꓲ ꓖꓰ ꓓꓰ ꓐꓲ ꓡꓳ ꓑꓲ ꓓꓰ ꓟ ꓕꓲ ꓥ ꓮ ꓡ ꓚꓱꓹ ꓛꓱꓽ ꓟ ꓠꓲ ꓫꓵꓸ ꓕꓲ ꓘꓹ ꓗꓹ ꓬꓰ ꓥ ꓕꓲ ꓪꓽ ꓔꓳ ꓚ ꓘꓪ ꓠꓲ ꓔ ꓠꓲ ꓐꓬ ꓔ ꓮ ꓖꓶ ꓟꓴ ꓗꓴꓸ ꓜꓲ ꓙꓱ ꓗꓷ ꓗꓪ ꓡꓰ ꓑꓸ ꓠꓲ ꓢꓴ ꓘꓹ ꓦ ꓜꓲ ꓡꓳ ꓗꓪ ꓗꓴ ꓔ ꓐꓴ ꓖꓲ ꓟ ꓗꓪ ꓡꓳ ꓠꓲ ꓕꓲ ꓡꓰ ꓥ ꓪ ꓪꓰ ꓓꓳ ꓥ ꓡꓰ ꓠꓲ ꓦ ꓜꓲ ꓡꓳ ꓘꓹ ꓠꓽ ꓠꓲ ꓮ ꓘꓶ ꓡꓳ ꓐꓬ ꓥ ꓪꓰ ꓓꓳ ꓥ ꓦ ꓑꓳ ꓟꓳ ꓡꓳ ꓢꓲ ꓠꓲ ꓠ ꓡ ꓙꓱ ꓦꓲ ꓠꓽ ꓔꓶ ꓓꓳ ꓓꓰ ꓘꓹ ꓗꓪ ꓓꓰ ꓖꓬ ꓢꓲ ꓥ ꓪꓰ ꓓꓳ ꓔ ꓟ ꓔ ꓖꓶ ꓡꓯꓼ ꓫꓵ ꓓꓰ ꓢꓲ ꓠꓲ ꓡꓯꓼ ꓫꓵ ꓓꓰ ꓠꓴ ꓔꓯ ꓐꓯ ꓟꓴ ꓩꓴ ꓡ ꓓꓴ ꓥꓳ ꓐꓯ ꓓꓳ ꓥ꓿ ꓮꓽ ꓙꓵ ꓢꓴ ꓧꓪ ꓧꓪ꓿